ꓠꓲꓹ ꓠꓵˍ ꓟ ꓬꓲꓼ ꓤ ꓠꓬꓲ ꓤ ꓐꓴ ꓠꓬꓲ ꓠꓬꓲ ꓠꓬ ꓑꓯꓸ ꓢꓸ ꓓꓰ ꓐꓯˍ ꓟ ꓕꓼ ꓢꓸ ꓒꓬꓽ ꓐꓱ ꓖꓶˍ ꓟ ꓦꓬꓼ ꓠꓬꓲ ꓥ ꓡꓳ꓿ ꓠꓯꓼ ꓦꓬꓼ ꓠꓬꓲ ꓥ ꓡꓳ꓿ ꓜꓲꓻˍ ꓟ ꓬꓳꓸ ꓚꓰꓽ ꓓꓲ ꓡꓰˍ ꓟ ꓠꓯꓼ ꓦꓬꓼ ꓠꓬꓲ ꓥ ꓟꓲ ꓕꓲ ꓠꓬꓲ ꓥ ꓡꓳ꓿ ꓠꓬꓲ ꓠꓬꓲ ꓗꓪ ꓠꓬ ꓣꓳ ꓕꓼ ꓢꓸ ꓒꓬꓽ ꓔꓯ ꓢꓲ ꓪꓰ ꓡꓰ ꓐꓰ ꓫꓬꓹ ꓢꓲ ꓕꓱ ꓡꓱ ꓐꓰ ꓣꓴ ꓠꓹ ꓟ ꓦꓬꓼ ꓠꓬꓲ ꓥ ꓟꓲ ꓥ ꓡꓳ꓿ ꓕꓱ ꓟ ꓠꓬ ꓮ ꓡꓲ ꓗꓪ ꓐꓰ ꓡꓻ ꓐꓯ ꓢꓲ ꓒꓽ ꓬꓰ-ꓢꓴ ꓙꓱ-ꓣꓴ-ꓢ-ꓡꓱ ꓗꓪ ꓓꓵꓽ ꓙꓰˍ ꓕꓯ ꓑ ꓫꓬꓼ ꓐꓴ ꓠꓬ ꓬꓲ ꓔꓯ ꓐꓵ ꓛꓱꓽ ꓘꓳꓽ ꓠꓬꓲ ꓢꓲꓹ ꓒꓬꓽ ꓘꓳꓽ ꓠꓬꓲ ꓐꓰ ꓘꓳ ꓣꓴ ꓖꓶˍ ꓟ ꓔꓯ ꓔꓯꓺ ꓢꓳꓺˍ ꓟ ꓥ ꓡꓳ꓿ ꓕꓱ ꓟ ꓠꓬ ꓣꓳ ꓥ ꓟꓲ ꓟꓽ ꓟꓶ ꓫꓱꓸ ꓔꓯ ꓫꓸ ꓬꓲꓼ ꓡ ꓑꓷꓹ ꓞꓲ ꓡ ꓟꓳꓸˍ ꓟ ꓑꓶꓸ ꓓꓴ ꓣꓳ ꓠꓲꓹ ꓟ ꓠꓯꓸꓼ ꓗꓪ ꓐꓰ ꓪꓴ-ꓢ ꓔꓯ ꓘꓳ ꓣꓴ ꓠꓹ ꓟ ꓜꓲꓻˍ ꓟ ꓠꓲꓹ ꓟ ꓧꓸˍ ꓟ ꓠꓲꓹ ꓟ ꓝꓮꓲ ꓟ ꓠꓲꓹ ꓟ ꓗꓪ ꓐꓰ ꓪꓴ-ꓢ ꓔꓯ ꓘꓳ ꓣꓴ ꓟꓶ ꓠꓹ ꓟ ꓕꓼ ꓢꓸ ꓒꓬꓽ ꓔꓯ ꓫꓱꓸˍ ꓟ ꓣꓳ ꓧꓸˍ ꓟ ꓠꓲꓹ ꓟ ꓔꓯ ꓘꓳꓽ ꓙꓰ ꓡꓯ꓿ ꓗꓳ ꓡ ꓟꓶ ꓦꓬꓼ ꓠꓬꓲ ꓗꓪ ꓣꓳ ꓔꓶ ꓔ ꓟ ꓬꓲ ꓢꓶꓽ ꓠꓬ ꓮ ꓟꓶ ꓓꓱꓼ ꓡ ꓟꓳꓸ ꓓꓳ꓿ ꓖꓳ ꓡꓱ ꓠꓬꓲ ꓣꓳ ꓧꓸˍ ꓟ ꓜꓲꓻˍ ꓟ ꓔꓶ ꓔ ꓟ ꓬꓲ ꓢꓶꓽ ꓥꓳ ꓐꓯ ꓠꓬ ꓟꓽ ꓟꓶ ꓫꓱ ꓕꓯ ꓣꓳ ꓗꓹ ꓞꓲꓽˍ ꓟ ꓐꓲ ꓜꓲꓽˍ ꓟ ꓦꓬꓼ ꓠꓬꓲ ꓒꓵꓽ ꓒꓵꓽ ꓡꓰ ꓘꓳ ꓣꓴ ꓟꓶˍ ꓟ ꓬꓲ ꓙꓱ ꓞꓲ ꓡ ꓥꓳ꓿ ꓣꓳ ꓜꓻ ꓝꓲꓸ ꓝꓲꓸ ꓧꓪꓽ ꓝꓲꓸ ꓝꓲꓸˍ ꓟ ꓦꓬꓼ ꓠꓬꓲ ꓠꓯꓸꓼ ꓗꓪ ꓣꓳ ꓜꓽ ꓟꓬꓽ ꓓꓳꓸ ꓟꓬꓽ ꓜꓻ ꓝꓲꓸ ꓧꓪꓽ ꓝꓲꓸˍ ꓟ ꓡꓰ ꓟꓽ ꓥ ꓥ ꓐꓰ ꓬꓳꓸ ꓚꓰꓽ ꓓꓶ ꓡꓰˍ ꓟ ꓠꓬ ꓝꓲꓸ ꓛꓬ ꓠꓲꓹ ꓟ ꓔꓯ ꓝꓲꓸ ꓠꓹ ꓟ ꓟꓽ ꓧ ꓟ ꓠꓲꓹ ꓟ ꓣꓳ ꓝꓴꓲ ꓥꓸ ꓗꓷˍ ꓟꓲ ꓮ ꓕꓯˍ ꓟꓲ ꓝꓮꓲ ꓕꓲ ꓧꓪꓹ ꓬꓰ ꓪ ꓡꓰˍ ꓟ ꓝꓴꓲ ꓔꓯ ꓤꓶꓸ ꓠꓹ ꓟ ꓝꓴꓲ ꓔꓯ ꓫꓬꓹ ꓗꓷ ꓠꓹ ꓟ ꓝꓴꓲ ꓔꓯ ꓛꓵꓽ ꓩꓴ ꓘꓴ ꓠꓹ ꓟ ꓣꓳ ꓐꓱ ꓶ ꓬꓳꓸ ꓚꓰꓽ ꓓꓰ ꓡꓰˍ ꓟ ꓥ ꓡꓳ꓿ ꓦꓲ ꓕꓲ ꓦꓲ ꓗꓪ ꓡꓳꓸ ꓠꓬꓲ ꓡꓯ꓿ ꓦꓲ ꓕꓲ ꓦꓲ ꓗꓪ ꓮꓽ ꓘꓶꓸ ꓙꓵꓻ ꓠꓲꓹ ꓔ ꓟꓳꓸ ꓪꓴꓽ ꓡ ꓟꓳꓻ ꓡ ꓥ ꓠꓬ ꓠꓵꓻ ꓠꓲꓹ ꓙꓳ ꓢꓲ ꓦꓲ ꓗꓪ ꓗꓹ ꓞꓲ ꓞꓲ ꓡꓰ ꓔꓬ ꓟ ꓦꓲ ꓘꓳꓽ ꓕꓲ ꓟ ꓠꓴ ꓪꓽ ꓟꓳꓻˍ ꓠꓬ ꓦꓲ ꓘꓳꓽ ꓖꓳ ꓟ ꓔꓯ ꓒ ꓕꓲ ꓙꓰ ꓢꓲ ꓠꓬꓲ ꓡꓳꓸ ꓠꓬꓲ ꓡꓯ꓿ ꓬꓲ ꓪꓽ ꓦꓲ ꓗꓪ ꓮ ꓡꓲ ꓫꓱꓽ ꓮ ꓡꓲ ꓟ ꓑꓶꓸ ꓓꓴ ꓕꓱ ꓡꓱ ꓐꓰ ꓙꓳ ꓙꓽ ꓔꓬ ꓡ ꓮ ꓡꓲ ꓐꓰ ꓢꓲ ꓡꓲ ꓔꓬ ꓡ ꓐꓯˍ ꓟ ꓣꓳ ꓟꓳꓻ ꓪ ꓓꓻˍ ꓡꓳ꓿ ꓕꓱ ꓟ ꓠꓬ ꓬꓲ ꓪꓽ ꓠꓬ ꓝꓲꓸ ꓛꓬ ꓟꓽ ꓧ ꓟ ꓠꓲꓹ ꓟ ꓔꓯ ꓟꓳꓸ ꓫꓵꓻ ꓢꓲ ꓧꓸ ꓟ ꓠꓲꓹ ꓟ ꓜꓲꓻˍ ꓟ ꓠꓲꓹ ꓟ ꓔꓯ ꓦꓵꓻ ꓡ ꓟ ꓑꓶꓸ ꓓꓴ ꓥ ꓡꓳ꓿ ꓦꓲ ꓕꓲ ꓦꓲ ꓗꓪ ꓝꓲꓸ ꓛꓬ ꓠꓲꓹ ꓫꓵˍ ꓟ ꓠꓲꓹ ꓡꓶꓽ ꓔꓯ ꓡꓰ ꓞꓳ ꓙꓳ ꓕꓬ ꓔꓯ ꓦꓲ ꓘꓳꓽ ꓕꓱ ꓟ ꓮ ꓡꓲ ꓐꓰ ꓢꓲ ꓡꓲ ꓟ ꓙꓳ ꓡ ꓓꓻ ꓫꓱꓽ ꓟꓽ ꓥ ꓡ꓿ ꓕꓱ ꓟ ꓮ ꓡꓲ ꓐꓰ ꓣꓳ ꓤꓲ ꓗꓪ ꓥ ꓟꓲ ꓮ ꓡꓲ ꓗꓪ ꓥ ꓟꓲ ꓦꓲ ꓗꓪ ꓡꓰ ꓟꓽ ꓞꓲ ꓘꓴ ꓜꓲ ꓞꓳ ꓘꓳꓽ ꓥ ꓥ ꓟꓲ ꓢꓴ ꓐꓱ ꓶ ꓮꓽ ꓟꓬꓹ ꓫꓸ ꓔꓬ ꓘꓳ ꓢꓴ ꓟꓬꓽˍ ꓟ ꓢꓯꓸ-ꓘꓽ-ꓩꓮꓲ ꓐꓯˍ ꓟ ꓧꓸ ꓟ ꓜꓲꓻˍ ꓟ ꓔꓯ ꓔꓲ ꓡꓴ ꓘꓳ ꓢꓴ ꓟꓬꓽˍ ꓟ ꓘꓴ ꓜꓲ ꓞꓳ ꓥ ꓠꓬ ꓦꓲ ꓘꓳꓽ ꓠꓬ ꓮꓽ ꓘꓶꓸ ꓙꓳ ꓙꓽˍ ꓡꓳ꓿ ꓮꓽ ꓘꓶꓸ ꓢꓲ ꓡꓲ ꓟ ꓙꓳˍ ꓡꓳ ꓐꓯˍ ꓟ ꓣꓳ ꓢꓲ ꓪꓽ ꓓꓻˍ ꓡꓳ꓿ ꓮ ꓟꓶ ꓠꓬꓲ ꓠꓬꓲ ꓟꓸ ꓟꓲ ꓠꓬꓲ ꓙꓰ ꓕꓲ ꓚꓰ ꓗꓪ ꓥ ꓟꓲ ꓢꓲ ꓒꓽ ꓬꓰ-ꓢꓴ ꓠꓬ ꓫꓬꓹ ꓗꓪ ꓞꓲ ꓐꓳ ꓐꓽ ꓪꓴ-ꓢ ꓔꓯ ꓠ ꓡꓳꓸ ꓡꓳ ꓐꓯ ꓟ ꓣꓳ ꓐ ꓙꓽ ꓡꓳ꓿ ꓢꓲ ꓒꓽ ꓬꓰ-ꓢꓴ ꓬꓲ ꓝꓲꓸ ꓛꓬ ꓔꓯ ꓟꓽ ꓗꓹ ꓐꓽ ꓐꓽ ꓐꓰ ꓣꓳ ꓐꓱ ꓶ ꓫꓵꓻ ꓗꓷ ꓟ ꓑꓶꓸ ꓓꓴ ꓣꓳ ꓠꓬ ꓕꓲ ꓞꓲꓼ ꓕꓲ ꓑ ꓫꓬꓼ ꓟꓬ ꓟꓶ ꓡꓰꓳ꓿ ꓣꓳ ꓥ ꓟꓲ ꓣꓳ ꓟꓽ ꓧꓹ ꓟ ꓠꓲꓹ ꓟ ꓟꓽ ꓜꓲ ꓟ ꓠꓲꓹ ꓟ ꓥꓶˍ ꓟ ꓠꓲꓹ ꓟ ꓔꓯ ꓟꓳꓸ ꓫꓵꓻ ꓠꓹ ꓟ ꓐꓱ ꓶ ꓪꓴ-ꓢ ꓡꓰ ꓣꓳ ꓔꓯ ꓙ ꓖꓴ ꓟꓳꓸ ꓖꓶ ꓔꓬ ꓡꓳ꓿ ꓟꓽ ꓧꓹ ꓟ ꓠꓲꓹ ꓟ ꓕꓱ ꓟ ꓔꓯ ꓫꓵꓻ ꓢꓲ ꓫꓸ ꓡ ꓑꓷ ꓕꓯ ꓣꓳ ꓒꓵꓽ ꓒꓵꓽ ꓡꓰ ꓐꓰ ꓪꓴ-ꓢ ꓔꓯ ꓘꓳ ꓣꓴ ꓠꓹ ꓟ ꓥ ꓟꓲ ꓮꓽ ꓘꓶꓸ ꓬꓳꓸ ꓚꓰꓼˍ ꓟ ꓥ ꓡꓳ꓿ ꓠꓬꓲꓸ ꓠꓬꓲ ꓣꓳ ꓓꓵꓽ ꓙꓽ ꓠꓬꓲ ꓡꓯ ꓗꓳ ꓡ ꓟ ꓦꓬꓼ ꓠꓬꓲ ꓗꓪ ꓣꓳ ꓬꓲ ꓛꓬ ꓗꓷ ꓟ ꓝꓴꓲ ꓮꓽ ꓟꓬꓹ ꓙꓳˍ ꓥ ꓟꓲ ꓮ ꓟꓶ ꓠꓬ ꓝꓮꓲ ꓗꓽ ꓟꓶ ꓓ ꓫꓵꓼ ꓓꓵꓽ ꓙꓽ ꓒꓳꓹ ꓬꓲꓼ ꓙꓰ ꓫꓵꓼ ꓪꓴ-ꓢ ꓠꓬ ꓣꓳ ꓝꓴꓲ ꓮꓽ ꓙꓵ ꓔꓯ ꓖꓼ ꓖꓶ ꓘꓳˍ ꓟ ꓪꓴ-ꓢ ꓥ ꓡꓳ ꓐꓯˍ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓡꓳ꓿ ꓠꓬꓲꓸ ꓠꓬꓲ ꓟꓸ ꓟꓲ ꓗꓪ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓓꓯ ꓙꓰˍ ꓟ ꓔꓯ ꓣꓳ ꓐ ꓙꓽ ꓡꓳ꓿ ꓙꓱ-ꓣꓴ-ꓢ-ꓡꓱ ꓗꓪ ꓬꓲ ꓠꓬ ꓬꓲ ꓔꓯ ꓢꓴ ꓡꓰ ꓫꓵꓽˍ ꓟ ꓢꓴ ꓡꓰ ꓗꓸ ꓧꓪˍ ꓟ ꓢꓴ ꓡꓰ ꓤꓹ ꓠꓬꓲ ꓔꓲꓸ ꓠꓬꓲ ꓫꓵꓼ ꓗꓷ ꓟ ꓔꓯ ꓢꓷꓸˍ ꓥ ꓟꓲ ꓔꓽ ꓞꓲ ꓙꓳ ꓙꓳ ꓡꓰ ꓐꓰ ꓬꓲ ꓕꓱ ꓡꓱ ꓐꓰ ꓔꓳꓹ ꓜꓳꓽ ꓙꓰˍ ꓡꓳ꓿ ꓘꓳ ꓗꓳꓸ ꓙꓰˍ ꓡꓳ꓿ ꓣꓳ ꓜꓲ ꓗꓪ ꓥ ꓟꓲ ꓢꓴ ꓡꓰ ꓣꓳ ꓔꓯ ꓤꓹ ꓠꓬꓲ ꓓꓶꓽ ꓠꓬꓲ ꓔꓲꓸ ꓡ ꓠꓬꓲ ꓦꓬꓼ ꓠꓬꓲ ꓥ ꓟꓲ ꓙꓳ ꓗꓪ ꓡꓳ꓿ ꓗꓳ ꓡꓱ ꓥ ꓟꓲ ꓢꓲ ꓒꓽ ꓬꓰ-ꓢꓴ ꓔꓯ ꓔꓯꓺ ꓢꓳ ꓡꓯ꓿ ꓟꓲ ꓠꓯ ꓗꓪ ꓠꓬ ꓣꓳ ꓔꓯꓺ ꓢꓳ ꓓꓴ ꓠꓬ ꓢꓲ ꓒꓽ ꓬꓰ-ꓢꓴ ꓕꓲ ꓣꓳ ꓡꓰ ꓙꓳˍ ꓡꓳ꓿ ꓣꓳ ꓤꓲ ꓠꓬ ꓟꓲ ꓠꓯ ꓗꓪ ꓞꓳ ꓤ ꓐꓯˍ ꓟ ꓮꓸ ꓫꓵ ꓑꓶꓸ ꓓꓴ ꓞꓳ ꓤ ꓒꓵꓽ ꓡ ꓡ ꓐꓯˍ ꓟ ꓢꓲ ꓒꓽ ꓬꓰ-ꓢꓴ ꓔꓯ ꓝꓳꓸ ꓗꓳꓸ ꓙꓰ ꓗꓷ ꓠꓬ ꓠꓱꓸ ꓐꓯꓼ ꓗꓪ ꓣꓳ ꓡꓳꓸ ꓠꓬꓲ ꓖꓴ ꓟꓽ ꓙꓳ꓾ ꓬꓲ ꓬꓲ ꓢꓲ ꓟꓽ ꓙꓳ꓿ ꓢꓲ ꓒꓽ ꓬꓰ-ꓢꓴ ꓠꓬ ꓣꓳ ꓐꓲ ꓜꓲꓼ ꓓꓲ ꓡꓰˍ ꓟ ꓣꓳ ꓔꓯꓺ ꓢꓳ ꓓꓴ ꓥ ꓡꓳ꓿ ꓬꓲ ꓠꓬ ꓟꓲ ꓠꓯ ꓗꓪ ꓒꓬꓱꓽ ꓟꓳꓻ ꓡ ꓡꓳ꓿ ꓟꓲ ꓠꓯ ꓗꓪ ꓞꓳ ꓤ ꓕꓲ ꓣꓳ ꓡꓰ ꓐꓰ ꓙꓲ ꓢꓲ ꓞꓳ ꓤ ꓕꓲ ꓣꓳ ꓡꓰ ꓐꓰ ꓜꓽ ꓠꓬꓲ ꓓꓳꓹ ꓠꓬꓲ ꓧꓶꓽ ꓠꓬꓲ ꓐꓰ ꓘꓳ ꓗꓳꓸ ꓙꓰꓳ꓿ ꓝꓮꓲ ꓡꓯꓼ ꓐꓳ ꓔꓶꓸ ꓡꓳ ꓕꓲ ꓢꓲ ꓗꓪ ꓞꓳ ꓤ ꓮꓽ ꓙꓵ ꓐꓱ ꓶ ꓫꓵꓻ ꓢꓲ ꓝꓮꓲ ꓫꓸ ꓬꓲꓼ ꓡꓳ꓿ ꓥꓳ ꓗꓪ ꓗꓪ ꓓꓯ ꓙꓰꓳ꓿ ꓕꓱ ꓟ ꓠꓬ ꓞꓳ ꓤ ꓤꓲ ꓬꓲ ꓔꓶ ꓙꓱꓽ ꓥ ꓡꓳ꓿ ꓣꓳ ꓥ ꓟꓲ ꓟꓲ ꓠꓯ ꓗꓪ ꓦꓱꓹ ꓡꓳ꓿ ꓢ ꓙꓲ ꓟꓴ ꓙꓱ ꓐꓴ ꓗꓪ ꓥ ꓟꓲ ꓣꓳ ꓠꓬ ꓦ ꓟꓶ ꓢꓲ ꓒꓽ ꓬꓰ-ꓢꓴ ꓫꓱ ꓫꓱ ꓡꓰ ꓐꓰ ꓔꓳ ꓜꓳꓽ ꓔꓬꓳ꓿ ꓗꓳ ꓡꓱ ꓠꓬꓲ ꓢꓲ ꓒꓽ ꓬꓰ-ꓢꓴ ꓫꓱ ꓫꓱ ꓐꓰ ꓣꓳ ꓠꓬ ꓣꓳ ꓢ ꓙꓲ ꓟꓴ ꓙꓲ ꓓꓴ ꓕꓱ ꓟ ꓔꓯ ꓞꓳ ꓞꓳ ꓐꓰ ꓪꓳꓻ ꓔ ꓢꓲ ꓕꓶꓻ ꓕꓶꓻ ꓡꓰ ꓐꓰ ꓪꓳꓻ ꓢꓳꓸ ꓔ ꓢꓲ ꓢ ꓙꓲ ꓟꓴ ꓙꓲ ꓓꓴ ꓕꓱ ꓟ ꓔꓯ ꓪꓴ-ꓢ ꓐꓰ ꓕꓲ ꓪꓺꓼ ꓙꓰ ꓥꓳ ꓐꓯ ꓠꓬ ꓕꓲ ꓠꓬꓲ ꓙꓳˍ ꓠꓬ ꓣꓳ ꓫꓵꓻ ꓕꓯ ꓣꓳ ꓢ ꓙꓲ ꓟꓴ ꓙꓲ ꓔ ꓟ ꓠꓬ ꓬꓲ ꓗꓳꓽ ꓟꓽ ꓗꓷ ꓡꓰ ꓡꓰ ꓐꓰ ꓖꓪ ꓗꓴꓷꓼ ꓡꓯꓼ ꓪ ꓟꓶ ꓠꓹ ꓟ ꓐꓱ ꓶ ꓡꓯꓼ ꓢꓴ ꓗꓷ ꓡꓰ ꓥꓳ ꓐꓯ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓥꓳ꓿ ꓗꓳ ꓡꓱ ꓠꓬꓲ ꓣꓳ ꓫꓬꓼ ꓕꓱ ꓙꓰ ꓡꓯ꓿ ꓪꓴ-ꓢ ꓠꓬ ꓣꓳ ꓒ ꓕꓲ ꓗꓪ ꓔꓬ ꓡꓳ꓿ ꓪꓴ-ꓢ ꓠꓬ ꓣꓳ ꓠꓲꓹ ꓟ ꓠꓯꓸꓼ ꓗꓪ ꓔꓬ ꓡꓳ꓿ ꓗꓳ ꓡꓱ ꓠꓬꓲ ꓕꓲ ꓞꓲꓼ ꓕꓲ ꓑ ꓢꓲ ꓡꓲ ꓟ ꓫꓬꓼ ꓟꓬ ꓟꓶ ꓠꓹ ꓟ ꓐꓱ ꓶ ꓪꓴ-ꓢ ꓡꓰ ꓣꓳ ꓔꓯ ꓚꓰꓼ ꓔ ꓟ ꓑꓶꓸ ꓓꓴ ꓔꓶ ꓙꓱꓽ ꓕꓱ ꓟ ꓔꓯ ꓟꓽ ꓟꓶ ꓬꓲ ꓚꓰ ꓚꓰ ꓐꓰ ꓕꓯ ꓟꓲ ꓩꓽ ꓔ ꓢꓲ ꓞꓳ ꓫꓱꓽ ꓠꓹ ꓟ ꓬꓲꓻ ꓙꓰ ꓡꓯ ꓐꓰ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿